ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ꓿ ꓠꓬꓲꓸ ꓠꓬꓲ ꓠꓽ ꓠꓬꓲ ꓠꓬꓲ ꓗꓪ ꓪꓴ-ꓢ ꓐꓯ ꓘꓶꓽ ꓗꓪ ꓐꓰ ꓣꓳ ꓔꓯ ꓟꓳꓸ ꓖꓶ ꓡ ꓔꓬ ꓟ ꓮꓸ ꓛꓵ ꓥ ꓐꓯ ꓠꓬ꓾ ꓠꓬꓲꓸ ꓠꓬꓲ ꓟꓸ ꓟꓲ ꓑꓶꓽ ꓗꓪ ꓢꓲ ꓒꓽ ꓬꓰ-ꓢꓴ ꓐꓰ ꓬꓲ ꓝꓲ ꓓꓴ 12 ꓣꓳ ꓟ ꓓꓻ ꓙꓽ ꓠꓹ ꓟ ꓕꓱ ꓡꓱ ꓐꓰ ꓗꓳꓸ ꓕꓬ ꓕꓯ꓾ ꓬꓲ ꓝꓲ ꓓꓴ ꓐꓴ 12 ꓣꓳ ꓟ ꓠꓬ ꓡꓯꓼ ꓒꓯꓹ ꓟꓴ ꓞꓶ ꓞꓶ ꓐꓰ ꓓꓻ ꓙꓽ ꓠꓹ ꓟ ꓬꓰˍ ꓟ ꓐ ꓙꓽ ꓡꓳ꓿ ꓬꓲ ꓝꓲ ꓓꓴ 12 ꓣꓳ ꓟ ꓕꓱ ꓡꓱ ꓐꓰ ꓬꓰˍ ꓕꓯ ꓒ-ꓡꓲ-ꓢꓷ ꓐꓴ ꓠꓬ ꓡꓳꓸ ꓠꓬꓲ ꓢꓲ ꓬꓲ ꓔꓯ ꓢꓲ ꓒꓽ ꓬꓰ-ꓢꓴ ꓔꓯ ꓕꓱ ꓡꓱ ꓐꓯˍ ꓡꓳ꓿ ꓠꓴ ꓝꓲ ꓓꓴ ꓐꓴ 12 ꓣꓳ ꓟ ꓠꓬ ꓮꓸ ꓫꓵ ꓑꓶꓸ ꓓꓴ ꓡꓯꓼ ꓒꓯꓹ ꓟꓴ ꓞꓶ ꓞꓶ ꓙꓽ ꓙꓽ ꓔꓬ ꓡ ꓐꓰ ꓕꓱ ꓡꓱ ꓐꓰ ꓠꓽ ꓠꓬꓲˍ ꓕꓯ ꓢꓲ ꓒꓽ ꓬꓰ-ꓢꓴ ꓡꓰ ꓬꓲ ꓪꓽ ꓐꓴ ꓔꓯ ꓕꓱ ꓡꓱ ꓒꓳꓹ ꓖꓶˍ ꓡꓳ꓿ ꓠꓴ ꓪꓽ ꓠꓬ ꓞꓳ ꓡꓲꓽ ꓪꓽ ꓚꓱꓹ ꓥ ꓠꓬ ꓕꓯꓽ ꓢꓲ ꓗꓪ ꓡꓰ ꓬꓲ ꓡꓲꓹ ꓚꓱꓹ ꓗꓪ ꓡꓰ ꓪ ꓜꓲ ꓒꓵꓽ ꓗ ꓬꓰˍ ꓡꓳ꓿ ꓪꓴ-ꓢ ꓐꓯ ꓘꓶꓽ ꓔꓯ ꓒꓵꓽ ꓗ ꓟꓽ ꓚꓰ꓾ ꓪꓴ-ꓢ ꓡꓲꓽ ꓒꓰꓼ ꓔꓯ ꓒꓵꓽ ꓗ ꓟꓽ ꓚꓰ꓿ ꓠꓴ ꓪꓽ ꓠꓬ ꓠꓸ ꓦꓳ ꓗꓴ ꓜꓲˍ ꓡꓰ ꓪꓴ-ꓢ ꓔꓯ ꓫꓴꓸ ꓖꓶˍ ꓡꓳ ꓕꓱ ꓡꓱ ꓐꓰ ꓒꓳꓹ ꓖꓶˍ ꓟ ꓔꓯ ꓣꓳ ꓐ ꓙꓽ ꓡꓳ꓿ ꓥ ꓡꓳ꓿ ꓠꓬꓲꓸ ꓠꓬꓲ ꓣꓳ ꓤꓲ ꓗꓪ ꓥ ꓟꓲ ꓕꓱ ꓡꓱ ꓐꓰ ꓕꓲ ꓠꓬꓲ ꓡꓰ ꓕꓲ ꓠꓬꓲ ꓞꓳ ꓫꓱꓽ ꓬꓰˍ ꓕꓯ ꓞꓳ ꓣꓱꓽ ꓪꓽ ꓣꓱꓽ ꓬꓰˍ ꓕꓯ ꓣꓳ ꓔꓯ ꓮ ꓕꓯˍ ꓟꓲ ꓮ ꓡꓲ ꓐꓰ ꓬꓰˍ ꓫꓵꓽ꓾ ꓮ ꓡꓲ ꓐꓰ ꓫꓸ ꓕꓱˍ ꓫꓵꓽ꓾ ꓮ ꓡꓲ ꓐꓰ ꓖꓪꓽˍ ꓫꓵꓽ ꓐꓰ ꓕꓱ ꓡꓱ ꓐꓰ ꓮ ꓕꓯˍ ꓟꓲ ꓡꓳꓸ ꓔ ꓢꓲ ꓣꓳ ꓔꓯ ꓐꓯ ꓢꓴ ꓮꓽ ꓟꓬꓹ ꓟꓬꓹ ꓙꓳˍ ꓡꓳ꓿ ꓣꓳ ꓕꓲ ꓙꓰ ꓬꓲ ꓛꓬ ꓗꓷ ꓠꓬ ꓣꓳ ꓔꓯ ꓐꓯ ꓗꓸ ꓢꓴ ꓥ ꓠꓬ ꓣꓳ ꓕꓲ ꓙꓰ ꓬꓰˍ ꓠꓬ ꓣꓳ ꓔꓯ ꓡꓳꓸ ꓟꓵ ꓢꓴ ꓮꓽ ꓟꓬꓹ ꓙꓳˍ ꓡꓳ꓿ ꓥ ꓠꓬ ꓣꓳ ꓕꓲ ꓕꓲ ꓧꓪꓹ ꓡꓱꓸ ꓬꓯꓼ ꓬꓰ ꓠꓬ ꓢꓴ ꓡꓰ ꓣꓳ ꓔꓯ ꓕꓳꓼ ꓡ ꓢꓴ ꓮꓽ ꓟꓬꓹ ꓙꓳˍ ꓡꓳ꓿ ꓕꓱ ꓟ ꓠꓬ ꓠꓬꓲ ꓕꓯ ꓢꓲ ꓒꓽ ꓬꓰ-ꓢꓴ ꓬꓲ ꓦꓬꓼ ꓠꓬꓲ ꓕꓯ ꓡꓰ ꓕꓱ ꓡꓱ ꓐꓰ ꓙꓳˍ ꓟ ꓮ ꓟꓶ ꓥ ꓟꓲ ꓕꓱ ꓡꓱ ꓐꓰ ꓙꓳˍ ꓡꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓫꓱꓽ ꓬꓰˍ ꓕꓯ ꓕꓱ ꓡꓱ ꓐꓰ ꓗ ꓫꓱꓽ ꓔꓳꓹ ꓜꓳꓽ ꓡ ꓠꓬ ꓠꓲꓹ ꓟ ꓕꓽ ꓢꓸ ꓠꓲꓹ ꓟ ꓕꓽ ꓙꓬ꓿ ꓮ ꓡꓲꓳ ꓐꓯ ꓠꓬ ꓢꓸ ꓝꓲˍ ꓟ ꓥ ꓠꓬ ꓝꓴꓲ ꓐꓯ ꓘꓽ ꓪˍ ꓟ ꓕꓱ ꓟ ꓠꓬ ꓢꓲ ꓒꓽ ꓬꓰ-ꓢꓴ ꓗꓸ ꓠꓯꓸ ꓢꓲ ꓖꓼ ꓢꓴ ꓠꓬ ꓕꓱ ꓡꓱ ꓐꓰ ꓥꓳ꓿ ꓝꓮꓲ ꓕꓲ ꓫꓱꓽ ꓟ ꓠꓬ ꓣꓳ ꓥ ꓟꓲ ꓞꓳ ꓔꓯ ꓕꓱ ꓡꓱ ꓐꓰ ꓐꓯ ꓟꓴ ꓞꓶꓻ ꓗꓴˍ ꓡꓳ꓿ ꓠꓲꓸ ꓟꓲ ꓟꓸ ꓟꓲ ꓑꓶꓽ ꓗꓪ ꓓꓻ ꓟ ꓡꓰ ꓐꓰ ꓒ-ꓡꓲ-ꓢꓷ ꓐꓴˍ ꓡꓰ ꓐꓰ ꓬꓲ ꓪꓽ ꓠꓲꓹ ꓟ ꓟꓯꓻ ꓢꓲ ꓣꓳ ꓥ ꓟꓲ ꓢꓴ ꓔꓯ ꓡꓳꓸ ꓟꓽ ꓟꓵ ꓬꓰ ꓗꓴˍ ꓡꓳ꓿ ꓢꓴ ꓖꓪꓽ ꓔ ꓟ ꓐꓵ ꓛꓱꓽ ꓟꓴ ꓞꓲ ꓔꓯ ꓡꓳꓸ ꓢꓲ ꓠꓬꓲ ꓤꓲꓻ ꓗꓴˍ ꓡꓳ꓿ ꓢꓴ ꓡꓰ ꓫꓬꓻ ꓔ ꓟ ꓦꓲ ꓔꓯ ꓡꓳꓸ ꓠꓬꓲ ꓢꓲ ꓟꓳꓻ ꓟꓽ ꓟꓵ ꓬꓰ ꓗꓴˍ ꓡꓳ꓿ ꓢꓴ ꓡꓰ ꓫꓸ ꓕꓱˍ ꓟ ꓢꓷꓸ ꓠꓲꓹ ꓟꓽ ꓓꓳ ꓙꓳ ꓫꓸ ꓕꓱˍ ꓟ ꓔꓯ ꓣꓳ ꓡꓰ ꓧꓶꓽ ꓠꓬꓲ ꓤꓲꓻ ꓠꓬꓲ ꓕꓱ ꓡꓱ ꓐꓰ ꓬꓰ ꓗꓴˍ ꓡꓳ꓿ ꓕꓱ ꓡꓱ ꓬꓰ ꓠꓬ ꓣꓳ ꓥ ꓟꓲ ꓠꓲꓸ ꓠꓬꓲ ꓢꓲ ꓒꓽ ꓬꓰ-ꓢꓴ ꓒ-ꓡꓲ-ꓢꓷ ꓐꓴ ꓔꓯ ꓐꓯ ꓖꓶˍ ꓟ ꓡꓰ ꓐꓰ ꓠꓴ ꓪꓽ ꓠꓬ ꓠꓲꓹ ꓟ ꓠꓯꓸꓼ ꓗꓪ ꓠꓬ ꓥꓪ ꓙꓰ ꓖꓶ ꓢ ꓗꓷˍ ꓡꓳ꓿ ꓠꓸ ꓦꓳ ꓗꓴ ꓜꓲˍ ꓡꓰ ꓥꓪ ꓔꓯ ꓫꓴꓸ ꓖꓶˍ ꓡꓳ ꓐꓰ ꓢꓲ ꓒꓽ ꓬꓰ-ꓢꓴ ꓣꓳ ꓔꓯ ꓐꓯ ꓡ ꓥꓳ꓿ ꓖꓳ ꓡꓱ ꓠꓬꓲ ꓠꓲꓸ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓟ ꓠꓬ ꓢꓴ ꓡꓰ ꓣꓳ ꓔꓯ ꓐꓯ ꓡ ꓕꓯ ꓥ ꓟꓲ ꓠꓲꓹ ꓟ ꓕꓽ ꓙꓬ꓿ ꓣꓳ ꓥ ꓟꓲ ꓢꓴ ꓔꓯ ꓟꓽ ꓐꓯ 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 ꓟꓴ ꓟꓽ ꓫꓬ ꓫꓬ ꓐꓰ ꓓꓵꓽ ꓓꓵꓽ ꓣꓳ ꓡꓰ ꓬꓰ ꓠꓬ ꓮꓸ ꓫꓵ ꓟꓲ ꓓꓴ ꓟꓴ ꓛꓱꓼ ꓐꓰ ꓠꓲꓸ ꓟꓲ ꓟꓸ ꓟꓲ ꓗꓪ ꓐꓰ ꓣꓳ ꓔꓯ ꓟꓳꓸ ꓖꓶ ꓡ ꓡꓳ꓿ ꓠꓬ ꓠꓬꓲ ꓪ ꓜꓲ ꓬꓳꓸ ꓚꓰꓽ ꓓꓲ ꓡꓰˍ ꓟ ꓮꓸ ꓫꓵ ꓥ ꓐꓯ ꓣꓳ ꓟꓲ ꓠꓯ ꓞꓳ ꓤ ꓕꓱ ꓡꓱ ꓐꓰ ꓞꓳ ꓫꓱꓽ ꓬꓰˍ ꓕꓯ ꓞꓳ ꓡꓲꓽ ꓪꓽ ꓚꓱꓹ ꓢꓲ ꓟꓽ ꓞꓲ ꓪꓴ-ꓢ ꓡꓲꓽ ꓪꓴ-ꓢ ꓚꓱꓹ ꓠꓬ ꓬꓳꓸ ꓚꓰꓽ ꓖꓴ ꓡꓰˍ ꓟ ꓥꓳ ꓐꓯˍ ꓟ ꓣꓳ ꓢꓷꓸ ꓔ ꓠ ꓗꓹ ꓡꓳ꓿ ꓠꓬꓲꓸ ꓠꓬꓲ ꓟꓸ ꓟꓲ ꓑꓶꓽ ꓗꓪ ꓒ-ꓡꓲ-ꓢꓷ ꓐꓴ ꓠꓬ ꓪꓴ-ꓢ ꓐꓯ ꓘꓶꓽ ꓢꓲ ꓟꓽ ꓞꓲ ꓬꓲ ꓪꓽ ꓫꓬꓹ ꓔ ꓟ ꓡꓲꓽ ꓒꓰꓼ ꓔꓯ ꓡꓰ ꓮ ꓕꓯ ꓮꓽ ꓟ ꓮ ꓡꓲ ꓛꓬ ꓗꓷ ꓢꓲ ꓮꓽ ꓟ ꓟꓽ ꓖꓼ ꓞꓳ ꓢꓲ ꓕꓱ ꓡꓱ ꓐꓰ ꓡꓰ ꓡꓳꓸ ꓠꓬꓲ ꓠꓬꓲ ꓟ ꓑꓶꓸ ꓓꓴ ꓢꓲ ꓒꓽ ꓬꓰ-ꓢꓴ ꓠꓬ ꓬꓲ ꓪꓽ ꓔꓯ ꓕꓱ ꓡꓱ ꓐꓰ ꓐꓯ ꓟꓴ ꓖꓶ ꓐꓯ ꓔꓱꓹ ꓕ ꓖꓶˍ ꓟ ꓥ ꓡꓳ꓿ ꓣꓳ ꓥ ꓟꓲ ꓕꓱ ꓡꓱ ꓐꓰ ꓢꓴ ꓔꓯ ꓟꓽ ꓐꓯ ꓐꓯ ꓗꓸ ꓗꓸ ꓥ ꓠꓬ ꓞꓳ ꓡꓲꓽ ꓪꓽ ꓚꓱꓹ ꓔꓯ ꓪꓴ-ꓢ ꓒꓵꓽ ꓗ ꓢꓲ ꓟꓽ ꓞꓲ ꓕꓱ ꓡꓱ ꓐꓰ ꓒꓵꓽ ꓗ ꓟꓽ ꓚꓰ ꓚꓰ ꓐꓰ ꓪꓴ-ꓢ ꓙꓱꓽ ꓗ ꓪꓴ-ꓢ ꓔꓯ ꓠꓲꓹ ꓠꓵ ꓠꓹ ꓟ ꓠꓬ ꓡ ꓑ ꓕꓲ ꓬꓳꓸ ꓚꓰ ꓕꓲ ꓡꓰ ꓟ ꓥꓳ ꓐꓯˍ ꓟ ꓣꓳ ꓢꓷꓸ ꓔ ꓠ ꓗꓹ ꓡꓳ ꓐꓰ ꓠꓬꓲꓸ ꓠꓬꓲ ꓟꓸ ꓟꓲ ꓗꓪ ꓣꓳ ꓔꓯ ꓟꓳꓸ ꓖꓶ ꓡ ꓔꓬ ꓟ ꓥ ꓡꓳ꓿ ꓮꓽ ꓙꓵ ꓢꓴ ꓔꓯ ꓢꓸ ꓟꓳ꓿